ꓮꓽ ꓛꓵ ꓢꓴ ꓧꓪ ꓧꓪ ꓠꓬꓲ ꓠꓬꓲ ꓫꓬ ꓕꓳ ꓣꓱꓽ ꓠꓯꓸ ꓟ ꓞꓲ ꓠꓬ ꓡꓴꓽ ꓘꓹ ꓕꓳ ꓶ 12 ꓕꓱ 39 ꓝꓲ ꓗꓪ ꓐꓰ 48 ꓝꓲ ꓗꓪ ꓛꓲ ꓣꓱꓽ ꓥꓳ꓿ ꓦꓲ ꓢꓲ ꓒꓽ ꓠꓬ ꓘꓴꓽ ꓒ ꓮ ꓡꓲ ꓕꓲ ꓙꓵꓹ ꓗꓪ ꓡꓻ ꓟ ꓢꓷꓸ ꓕꓯ ꓠꓽ ꓬꓲ ꓠꓬ ꓧꓪꓸ ꓛꓲꓽ ꓐꓰ ꓔꓬ ꓢꓲ ꓬꓲ ꓦꓲ ꓗꓪ ꓘꓴꓽ ꓒ ꓟꓽ ꓓꓳ ꓡ ꓝꓲ ꓡꓳ ꓫꓵꓽ ꓥꓳ ꓐꓰ ꓠꓴ ꓪꓽ ꓢꓷꓸ ꓔ꓿ ꓠꓴ ꓪꓽ ꓟꓲ ꓙꓽ ꓖꓶ ꓔ꓿ ꓮ ꓡꓲꓳ ꓐꓰ ꓠꓬ ꓠꓴ ꓪꓽ ꓓꓴꓽ ꓙꓽ ꓡꓰ ꓟꓽ ꓛꓵˍ ꓟ ꓕꓲ ꓙꓵꓹ ꓗꓪ ꓡ ꓞꓳ ꓮ ꓐꓲ ꓡ ꓥꓳ ꓐꓯˍ ꓡꓳ꓿ ꓒꓲ-ꓕꓱ ꓡꓰ ꓢꓲ ꓒꓽꓳ ꓔꓯ ꓥꓳ ꓕꓱ ꓟ ꓠꓬ ꓥꓪ ꓠꓴꓽ ꓔꓯ ꓡꓰ ꓐꓯˍ ꓟ ꓥ ꓡ ꓥ ꓠꓬ ꓮꓽ ꓙꓵ ꓢꓴ ꓔꓯ ꓟꓲ ꓐꓯ ꓬꓲꓼ ꓡ ꓐꓰ ꓠꓽ ꓠꓬꓲˍ ꓡꓳ꓿ ꓢꓲ ꓒꓽ ꓡꓰ ꓦ ꓡꓱ ꓐꓳˍ ꓟ ꓐꓰ ꓢꓷꓸ ꓠꓲꓹ ꓙꓳˍ ꓟ ꓦꓲ ꓙꓵꓽ ꓢꓴ ꓠꓬ ꓮꓽ ꓟ ꓥ ꓡ꓿ ꓦꓲ ꓢꓲ ꓒꓽ ꓡꓰ ꓙꓵꓽ ꓪ ꓡꓰ ꓙꓱ ꓔ ꓢꓲ ꓦꓲ ꓗꓪ ꓔꓬ ꓢꓴ ꓔꓯ ꓬꓲ ꓗ ꓙꓳ ꓙꓳ ꓡꓰ ꓬꓲ ꓙꓵꓻ ꓔꓯ ꓛꓳ ꓢꓲ ꓜꓽ ꓓꓴ ꓐꓱ ꓖꓶ ꓜꓽ ꓢꓲ ꓖꓳ ꓕꓲ ꓣꓳ ꓥ ꓡꓳ꓿ ꓢꓲ ꓒꓽ ꓛꓲ ꓡ ꓕꓯ ꓬꓲ ꓚꓳ ꓑꓸ ꓕꓱ ꓡꓱ ꓬꓰ ꓔꓬ ꓟ ꓔꓯ ꓟꓳꓻˍ ꓠꓬ ꓚꓳ ꓑꓸ ꓖꓳ ꓕꓲ ꓣꓳ ꓠꓽ ꓶꓼ ꓙꓳ ꓫꓵꓸ ꓙꓳˍ ꓥꓳ꓿ ꓠꓴ ꓪꓽ ꓔꓯ ꓥꓪ ꓔꓱꓹ ꓔꓱꓹ ꓐꓯ ꓖꓶˍ ꓠꓬꓲ ꓬꓲ ꓔꓯ ꓠꓽ ꓬꓲ ꓢꓲꓽ ꓒ ꓙꓳˍ ꓟ ꓥ ꓔ ꓑꓳꓸ ꓔꓯ ꓙꓵꓽ ꓝꓲˍ ꓥꓳ꓿ ꓖꓳ ꓡꓱ ꓥ ꓟꓲ ꓚꓳ ꓑꓸ ꓖꓳ ꓕꓲ ꓣꓳ ꓠꓬ ꓥꓪ ꓢꓲ ꓒꓽ ꓠꓽ ꓠꓲꓹ ꓞ ꓟꓽ ꓡ ꓐꓰ ꓓꓴꓽ ꓙꓽ ꓢꓲ ꓚꓳ ꓑꓸ ꓚꓳ ꓟ ꓐꓴ ꓔꓯ ꓓꓶꓽ ꓢꓲ ꓠꓬꓲ ꓚꓲ ꓛꓬ ꓠꓬ ꓜꓽ ꓠꓬꓲ ꓓꓳ ꓠꓬꓲ ꓚꓲ ꓒꓶꓽ ꓬꓲꓼ ꓠꓬꓲ ꓬꓰˍ ꓕꓯ ꓠꓽ ꓬꓲ ꓟꓽ ꓥꓳ ꓡꓳꓸ ꓔꓬ ꓟ ꓦꓬꓼ ꓠꓬꓲ ꓐꓰ ꓬꓲ ꓟꓽ ꓢꓷꓸ ꓔ ꓟ ꓬꓲ ꓙꓵꓽ ꓗꓪ ꓬꓲ ꓢꓲꓽ ꓒ ꓛꓲ ꓡ ꓢꓲ ꓬꓲ ꓔꓯ ꓚꓲ ꓒꓶꓽ ꓡꓲ ꓡꓲˍ ꓡꓰ ꓖꓶ ꓢꓲ ꓠꓬꓲ ꓟꓽ ꓒꓴꓽ ꓛꓳ ꓢꓴ ꓐꓱ ꓶ ꓝꓲ ꓔ ꓖꓴ ꓗꓪ ꓗꓽ ꓦ ꓗꓷˍ ꓥꓳ꓿ ꓬꓲ ꓢꓲꓽ ꓒ ꓠꓲꓹ ꓡꓶꓽ ꓢꓷꓸ ꓥ ꓟꓲ ꓙꓽ ꓟꓲ ꓟꓽ ꓙꓽ ꓖꓶ꓿ ꓬꓲ ꓢꓲꓽ ꓒ ꓠꓲꓹ ꓡꓶꓽ ꓔꓯˍ ꓟꓲ ꓟꓽ ꓛꓳ ꓟ ꓚꓳ ꓑꓸ ꓖꓳ ꓕꓲ ꓣꓳ ꓔꓯ ꓠꓬ ꓮꓽ ꓘꓶꓸ ꓓꓶꓽˍ ꓥꓳ꓿ ꓖꓳ ꓡꓱ ꓥ ꓟꓲ ꓬꓲ ꓢꓲꓽ ꓒ ꓠꓲꓹ ꓡꓶꓽ ꓔꓯ ꓟꓽ ꓙꓽ ꓜꓲꓼ ꓢꓲ ꓛꓬꓻ ꓡꓰ ꓢꓴ ꓔꓯ ꓓꓶꓽ ꓠ ꓗꓷ ꓡꓰ ꓐꓷˍ ꓠꓬ ꓬꓲ ꓔꓯ ꓠꓽ ꓡꓳꓸ ꓡꓳꓸ ꓤ ꓡꓰ ꓓꓶꓽˍ ꓥꓳ꓿ ꓟꓬꓽ ꓠꓬꓲ ꓖꓶ ꓔ ꓢꓴ ꓔꓯ ꓠꓬ ꓟꓬꓽ ꓠꓬꓲ ꓧꓪ ꓡ ꓥꓳ꓿ ꓟꓬꓽ ꓠꓬꓲ ꓡꓲ ꓙꓱ ꓔ ꓢꓴ ꓔꓯ ꓠꓬ ꓟꓬꓽ ꓠꓬꓲ ꓔꓲ ꓡ ꓥꓳ꓿ ꓮ ꓟꓶ ꓣꓳ ꓗ ꓟ ꓠꓬ ꓪꓴ-ꓢ ꓓꓳ ꓫꓵꓸ ꓓꓳ ꓗꓪ ꓐꓰ ꓥ ꓡꓳ꓿